ꓬꓲ ꓙꓵꓽ ꓟ ꓔꓯ ꓙꓳ ꓟ ꓑꓶꓸ ꓓꓴ ꓔꓯ ꓕꓲ ꓠꓬꓲꓽ ꓘꓶꓽ ꓤ ꓢꓯꓼ ꓖꓶ ꓚꓱꓹ ꓟꓲ ꓕꓱ ꓡꓱ ꓓꓵꓽ ꓙ ꓠꓬꓲ꓿ ꓕꓱ ꓗꓪ ꓟꓸ ꓟꓲ ꓕꓲ ꓝꓲꓸ ꓵ ꓠꓲ ꓥꓳꓽ ꓙꓱ 16 ꓕꓱ 3 ꓝꓲꓸ ꓗꓪ ꓠꓴ ꓟꓬꓱꓽ ꓠꓬ ꓬꓲꓻ ꓧꓳꓽ ꓧꓪꓽ ꓔꓯ ꓡꓯꓼ ꓙꓱ ꓖꓶ꓿ ꓖꓳ ꓡꓱ ꓠꓬ ꓠꓴ ꓚꓴꓽ ꓬꓲꓹ ꓓꓶꓽ ꓔ ꓟ ꓕꓶꓻ ꓡꓰˍ ꓥꓳ꓿ ꓠꓬꓲꓸ ꓟꓲ ꓤ ꓡꓯꓸ ꓟꓶ ꓡꓯꓸ ꓐꓴ ꓠꓴ ꓪꓽ ꓗꓳꓹ ꓐꓳ ꓔ ꓑꓳ ꓳ ꓒꓴ ꓟꓽ ꓒ ꓢꓴ ꓜꓴ ꓟ ꓠꓴ ꓔꓬ ꓖꓴ ꓟ ꓗꓪ ꓥ ꓡꓰ ꓠꓴ ꓚꓬꓹ ꓟꓽ ꓟꓶ ꓢꓲ ꓥ꓿ ꓠꓴ ꓕꓲ ꓗꓪ ꓔꓲ ꓑꓸ ꓢꓲ ꓡꓵ ꓐꓰ ꓕꓲ ꓗꓪ ꓔꓲ ꓔꓬ ꓖꓴ ꓠꓲ ꓫꓬꓹ ꓠꓯꓹ ꓙꓳ ꓗꓪ ꓠꓯꓸ ꓟꓵꓽ ꓗꓪ ꓟꓳꓻ ꓡ ꓡꓰ ꓠꓴ ꓟꓽ ꓢꓷ꓾ ꓧꓪꓽ ꓒꓴ ꓟꓴꓽ ꓗꓪ ꓟꓳꓻ ꓡ ꓡꓰ ꓠꓴ ꓟꓽ ꓢꓷ꓿ ꓮꓸ ꓫꓵ ꓪꓴꓸ ꓠꓬꓲ ꓪꓴ-ꓢ ꓠꓲ ꓮ ꓡꓲ ꓔꓯ ꓛꓱ ꓪꓴ-ꓢ ꓠꓲ ꓠꓬꓽ ꓟ ꓑꓶꓽ ꓡꓳ ꓟ ꓮ ꓡꓲ ꓔꓯ ꓛꓱ ꓑꓶꓽ ꓩꓴ ꓡ ꓠꓬ ꓖꓳ ꓔꓯ ꓛꓱ ꓖꓲ ꓛꓲ ꓥ꓿ ꓥ ꓠꓴ ꓪꓽ ꓡꓰ ꓥ ꓠꓴ ꓤ ꓠꓱ ꓠꓴ ꓪꓽ ꓡꓰ ꓔ ꓕꓽ ꓥ ꓠꓴ ꓕꓲ ꓗꓪ ꓡ ꓓꓴ ꓬꓲꓼ ꓟꓬ ꓖꓶ ꓟꓽ ꓘꓳ꓿ ꓮ ꓡꓲ ꓥ ꓟꓲ ꓡ ꓖꓶ ꓟꓽ ꓓꓵꓽ ꓙ꓿ ꓖꓳ ꓡꓱ ꓥ ꓟꓲ ꓣꓴ ꓢꓴ ꓟ ꓖꓶ ꓣꓴ ꓡ꓾ ꓟꓸ ꓒ ꓣꓳ ꓶ ꓠꓲ ꓣꓴ ꓡ꓾ ꓘꓴ ꓢꓴ ꓟ ꓖꓶ ꓘꓴ ꓡ꓿ ꓮ ꓔꓳ ꓥ ꓥ ꓟꓽ ꓥ ꓠꓬꓲ ꓡꓰ ꓟꓽ ꓘꓳ ꓟ ꓗꓪ ꓕꓲ ꓗꓪ ꓑꓲ ꓡ ꓟ ꓠꓬꓲ ꓟꓲ ꓠꓴ ꓪꓽ ꓶ ꓕꓱ ꓡꓱ ꓔꓬ ꓠꓬꓹ ꓖꓶ ꓠꓲ ꓕꓲ ꓠꓬꓲ ꓕꓲ ꓠꓬꓲ ꓙꓳ ꓠꓯꓹ ꓐꓴ ꓢ ꓙꓳ ꓖꓪ ꓟꓲꓽ ꓣꓵ ꓗꓹ ꓠꓬ ꓡꓳ ꓗꓶꓸ ꓡꓳ ꓟ ꓤ ꓞꓲꓽ ꓗꓹ ꓠꓬ ꓕꓲ ꓗꓪ ꓔꓲ ꓕꓲ ꓟꓳꓼ ꓔꓲ ꓞꓲꓽ ꓫꓵꓻ ꓡ ꓓꓴ ꓬꓰ ꓛꓲ ꓪꓴꓸ ꓖꓶ ꓕꓽ ꓐꓯ꓿ ꓠꓴ ꓚꓬꓹ ꓟꓶ ꓚꓬꓹ ꓟꓽ ꓟꓶ ꓠꓴ ꓔꓯ ꓒꓲꓼ ꓟ ꓬꓲ ꓚꓱꓽ ꓟ ꓠꓯꓸ ꓖꓶ ꓠꓴ ꓟꓽ ꓓꓵꓽ ꓙꓽ ꓔ ꓟꓲ ꓪꓴ-ꓢ ꓠꓲ ꓓꓵꓽ ꓙꓽ ꓕꓽ ꓕꓱ ꓡꓱ ꓒꓬꓱꓼ ꓡ ꓝꓲˍ ꓥ꓿ ꓮ ꓡꓲꓳ ꓐꓯ ꓠꓬ ꓠꓴ ꓜꓶꓻ ꓔꓯ ꓗꓪꓽ ꓫꓵꓽ ꓢꓴ ꓠꓬ ꓪꓴ-ꓢ ꓥ꓿ ꓥꓳꓽ ꓙꓲ ꓕꓳ ꓶ ꓗꓪ 16 ꓕꓱ 3 ꓝꓲꓸ ꓗꓪ ꓐꓯ ꓕꓯ ꓠꓴ ꓟꓬꓱꓽ ꓠꓬ ꓬꓲꓹ ꓧꓳꓽ ꓧꓪꓽ ꓔꓯ ꓡꓯꓼ ꓙꓱ ꓖꓶ꓿ ꓖꓳ ꓡꓱ ꓠꓬ ꓠꓴ ꓚꓴꓽ ꓬꓲꓹ ꓓꓶꓽ ꓔ ꓟ ꓒꓬꓱꓼ ꓡ ꓥꓳ꓿ ꓮ ꓡꓲ ꓕꓲ ꓣꓳ ꓖꓶ ꓚꓴꓽ ꓬꓲꓹ ꓟꓽ ꓓꓶꓽ ꓫꓵꓽ ꓠꓯ ꓢꓲ ꓟꓶ ꓓꓴꓽ ꓢꓲ ꓟꓽ ꓓꓶꓽ ꓟꓽ ꓓꓶꓽ ꓟꓽ ꓥ ꓠꓬ ꓮꓽ ꓙꓵ ꓚꓴꓽ ꓬꓲꓹ ꓓꓶꓽ ꓗꓴꓸ ꓢꓴˍ ꓓꓰꓽ ꓥꓳ꓿ ꓥ ꓕꓱ ꓡꓱ ꓬꓰ ꓓꓴ ꓥ꓿ ꓥ ꓕꓲ ꓜꓶꓻ ꓠꓯꓸꓼ ꓗꓪ ꓕꓱ ꓡꓱ ꓒꓬꓱꓼ ꓡ ꓠꓹ ꓟ ꓔꓲ ꓠꓲ ꓠꓲꓹ ꓟ ꓠꓯꓸꓼ ꓗꓪ ꓓꓵꓽ ꓙꓽ ꓓꓴ ꓥ ꓐꓯˍ ꓟ ꓠꓲꓹ ꓟ ꓠꓯꓸꓼ ꓗꓪ ꓓꓵꓽ ꓙꓽ ꓔ ꓟ ꓣꓳꓽ ꓜꓶꓻ ꓐꓱ ꓶ ꓟ ꓓꓵꓽ ꓙꓽ ꓔ ꓟ ꓮꓽ ꓟꓬꓹ ꓫꓵꓽ ꓙꓳˍ ꓥ꓿ ꓖꓳ ꓡꓱ ꓥ ꓟꓲ ꓕꓱ ꓟ ꓠꓽ ꓠꓲ ꓮ ꓡꓲ ꓬꓰ ꓠ ꓔ ꓬꓲꓼ ꓧꓳꓽ ꓧꓪꓽ ꓔꓯ ꓡꓯꓼ ꓙꓱ ꓪꓴ-ꓢ ꓔꓯ ꓐꓯ ꓟꓸ ꓖꓶ ꓐꓹ ꓐ ꓪꓴ-ꓢ ꓥꓪ ꓜꓶꓻ ꓮꓽ ꓙꓵ ꓗꓪ ꓥ ꓟꓲ ꓥꓪ ꓕꓱ ꓡꓱ ꓒꓬꓱꓼ ꓡ ꓝꓲ ꓠꓲꓹ ꓫꓸ ꓕꓱ ꓡꓱ ꓕꓱ ꓡꓱ ꓔ ꓥ ꓕꓱ ꓡꓱ ꓬꓰ ꓓꓴ ꓓꓵꓽ ꓙꓽˍ ꓥ ꓐꓯ ꓠꓴ ꓟ ꓪꓴꓸ ꓡꓰ ꓡꓯꓼ ꓙꓱ ꓦ ꓢꓲ ꓠꓲ ꓟꓽ ꓪꓴꓸ ꓠꓬꓹ ꓠꓬ ꓬꓲ ꓒꓲꓼ ꓙꓳ ꓡ ꓠꓬ ꓙꓰ꓾ ꓟꓽ ꓡꓯꓹ ꓗꓪ ꓙꓰ ꓠ ꓔ ꓖꓶ ꓙꓰ꓾ ꓮ ꓗꓪ ꓬꓲ ꓒꓲꓼ ꓒꓲꓼ ꓡ ꓠꓬ ꓒꓲꓼ ꓟꓽ ꓒꓲꓼ ꓡ ꓔ ꓑꓳꓸ ꓠꓬ ꓬꓴ-ꓓ ꓣꓳ ꓕꓴꓽ ꓕꓴꓽ ꓖꓶ ꓕꓽ ꓡꓱꓼ ꓙꓳ꓿ ꓮꓽ ꓠꓱ ꓕꓽ ꓟꓳ-ꓫꓲ 40 ꓘꓳꓼ ꓡꓳꓽ ꓕꓽ ꓠꓽ ꓬꓲ-ꓢꓷ-ꓡꓰ ꓔꓯ ꓧꓳꓽ ꓙ ꓠꓹ ꓟ ꓮꓽ ꓘꓶꓸ ꓠꓲꓹ ꓟ ꓞꓹ ꓔꓴ ꓡ ꓪꓳ ꓫꓵꓽ ꓥ꓿ ꓬꓲ-ꓙꓲ ꓡ ꓞꓳ ꓕꓲ ꓜꓴꓻ ꓥ ꓠꓴ ꓦꓲ-ꓐꓬꓱ ꓡ ꓞꓳ ꓔꓯ ꓘꓶꓻ ꓙꓲˍ ꓟ ꓔꓯ ꓑ ꓫꓵꓻ ꓩꓴ ꓠꓴ ꓥ ꓐꓯ ꓓꓴ ꓟ ꓬꓲ ꓠꓲꓹ ꓟ ꓠꓯꓸꓼ ꓗꓪ ꓕꓱ ꓡꓱ ꓠꓬꓲꓸ ꓞꓹ ꓟ ꓑꓶꓸ ꓓꓴ ꓪꓴ-ꓢ ꓠꓬ ꓡꓵꓹ ꓠꓽ ꓟꓽ ꓐꓯ ꓢꓲ ꓟꓽ ꓟꓽ ꓪꓴꓻ ꓔꓬ ꓐꓱ ꓫꓵꓽ ꓬꓲ ꓖꓶ ꓪ ꓔꓲ ꓦꓲ ꓗꓪ ꓔꓬ ꓠꓬ ꓟ ꓑꓶꓸ ꓓꓴ ꓓꓳ ꓡ ꓢꓲ ꓠꓲ ꓬꓲ ꓗꓷ ꓝꓲꓸ ꓫꓵꓻ ꓠꓽ ꓫꓵꓻ ꓕꓲ ꓣꓳ ꓩꓴ ꓩꓴ ꓡ ꓕꓽ ꓠꓬꓲ ꓬꓲ ꓕꓶꓻ ꓣꓳ ꓣꓳ ꓡꓳꓸ ꓖꓴ ꓗꓪ 40 ꓘꓳꓼ ꓡꓲ ꓛꓲ ꓟꓵꓽ ꓗꓪ ꓑꓬ ꓠꓬꓲ ꓡ ꓗꓹ ꓣꓳ ꓟꓽ ꓥ ꓡ꓿ ꓠꓬꓲꓸ ꓟꓲ ꓠꓴ ꓥ ꓟꓲ ꓥꓪ ꓥ ꓟꓲ ꓕꓱ ꓡꓱ ꓥꓳ ꓢꓳ ꓡꓰ ꓖꓶ ꓬꓰ ꓠꓬꓲ ꓣꓳ ꓥ ꓖꓶ ꓖꓶ ꓓꓴ ꓥ꓾ ꓢꓳ ꓡꓰ ꓩꓴ ꓬꓰ ꓥ ꓖꓶ ꓩꓴ ꓓꓴ ꓥ꓿ ꓠꓴ ꓔꓯ ꓪꓴꓸ ꓗꓪ ꓩꓴ ꓟꓽ ꓐꓯ ꓓꓽ ꓠꓴ ꓮꓽ ꓔꓳ ꓩꓴ ꓗꓹ ꓠꓬꓽ ꓥꓳ꓾ ꓠꓴ ꓢꓯꓼ ꓮꓽ ꓔꓳ ꓖꓴ ꓡꓰ ꓥꓳ꓿ ꓖꓳ ꓕꓯ ꓠꓴ ꓙꓲ ꓖꓴ ꓟꓽ ꓙꓳ ꓒꓬꓱꓼ ꓡ꓾ ꓠꓴ ꓐꓱ ꓶ ꓙꓲ ꓣꓳ ꓟꓬ ꓑꓬ ꓓꓴˍ ꓟꓲ ꓒꓬꓱꓼ ꓡ꓿ ꓖꓳ ꓡꓱ ꓥ ꓟꓲ ꓪꓴ-ꓢ ꓔꓯ ꓪꓽ ꓘꓴ ꓢꓲ ꓐꓹ ꓐ ꓪꓴ-ꓢꓺꓳ ꓐꓯ ꓕꓯ ꓬꓲ ꓠꓲꓹ ꓚꓱꓽ ꓟ ꓬꓲ ꓒꓲꓼ ꓤ ꓖꓶ ꓠꓲ ꓪꓴꓸ ꓡꓰ ꓕꓲ ꓟꓹ ꓕꓲ ꓟꓹ ꓤ ꓪꓴꓸ ꓡꓰ ꓒꓲꓼ ꓡ ꓢꓲ ꓠꓲꓹ ꓚꓱꓹ ꓙꓳ ꓡ ꓕꓽ ꓠꓽ ꓠꓲ ꓪꓴꓸ ꓟ ꓪꓴ-ꓢ ꓬꓲ ꓚꓱꓹ ꓫꓬꓹ ꓔ ꓟ ꓔꓲ ꓒꓬꓱꓼ ꓡ ꓓ꓿ ꓖꓳ ꓠꓬꓲ ꓟꓲꓽ ꓕꓯꓽ ꓢꓲ ꓔꓯ ꓟꓳꓸ ꓠꓽ ꓣꓳꓽ ꓠꓽ ꓮꓸ ꓫꓵ ꓠꓲ ꓟꓽ ꓙꓽ ꓜꓲꓼ ꓟꓽ ꓢꓷ ꓫꓸ ꓠꓯꓹ ꓫꓵ ꓒꓬꓱꓼ ꓡ ꓓꓴ ꓬꓰ ꓖꓶ ꓟꓽ ꓢꓷ ꓔ꓿ ꓖꓳ ꓡꓱ ꓥ ꓟ ꓑꓶꓸ ꓓꓴ ꓐꓯ ꓠꓲꓹ ꓫꓸ ꓟ ꓠꓬ ꓠꓬꓲꓸ ꓟꓲ ꓮ ꓡꓲ ꓗꓪ ꓟꓲꓽ ꓣꓵ ꓠ ꓔ ꓟ ꓮ ꓡꓲ ꓗꓪ ꓢꓯꓸ ꓔꓬ ꓠ ꓔ ꓟ ꓮꓽ ꓙꓵ ꓗꓪ ꓥ ꓟꓲ ꓬꓲ ꓖꓳ ꓡꓱ ꓪꓴ-ꓢ ꓔꓯ ꓡꓯꓼ ꓙꓱ ꓢꓲ ꓠꓲ ꓣꓳ ꓮ ꓡꓲ ꓗꓪ ꓔꓬ ꓥ ꓟꓲ ꓕꓱ ꓡꓱ ꓔꓬ ꓠꓬ ꓕꓯ ꓪꓴ-ꓢ ꓡꓰ ꓠꓴ ꓜꓶꓻ ꓥꓪ ꓜꓶꓻ ꓠꓯꓸꓼ ꓗꓪ ꓬꓲ ꓔꓬ ꓖꓴ ꓬꓲ ꓔꓶ ꓮ ꓟꓶ ꓕꓱ ꓡꓱ ꓔ ꓥ ꓟꓲ ꓫꓸ ꓠꓯꓼ ꓪ ꓠꓬ ꓗꓪ ꓔꓬ ꓠ ꓔ ꓟ ꓙꓵꓽ ꓠꓬ ꓪꓴ-ꓢ ꓠꓴ ꓙꓽ ꓖꓶ ꓡꓯ꓿ ꓙꓲˍ ꓟ ꓠꓯꓸꓼ ꓗꓪ ꓙꓽ ꓖꓶ ꓐꓯˍ ꓟ ꓔꓯ ꓟꓳꓸ ꓕꓱ ꓡꓱ ꓐꓰ ꓣꓳ ꓪꓽ ꓘꓴ ꓦ ꓕꓯ ꓣꓳ ꓠꓬ ꓠꓲꓹ ꓪꓴꓽ ꓓꓴ ꓙꓳˍ ꓡꓳ꓿ ꓖꓳ ꓡꓱ ꓠꓬꓲ ꓣꓳ ꓐꓱ ꓶ ꓡꓯꓼ ꓫꓵ ꓬꓲ ꓚꓱꓹˍ ꓟꓲ ꓧꓪ ꓡꓯꓼ ꓫꓵˍ ꓟꓲ ꓢꓯꓼ ꓕꓵꓼ ꓪꓴ-ꓢ ꓔꓯ ꓡꓯꓼ ꓙꓱ ꓖꓳ ꓕꓯ ꓠꓬ ꓠꓴ ꓜꓶꓻ ꓥꓪ ꓜꓶꓻ ꓠꓯꓸꓼ ꓗꓪ ꓪꓴ-ꓢ ꓡꓰ ꓒꓬꓱꓼ ꓡ ꓝꓲˍ ꓥꓳ ꓐꓰ ꓕꓱ ꓡꓱ ꓢꓯꓼ ꓖꓶˍ꓿ ꓟꓽ ꓓ ꓟ ꓠꓬ ꓮ ꓡꓲ ꓗꓪ ꓔꓬ ꓢꓴ ꓥ ꓟꓲ ꓞꓳ ꓡꓯꓸ ꓪꓽ ꓡꓯꓸ ꓐꓴ ꓥ ꓠꓬ ꓞꓳ ꓟꓳꓽ ꓐꓴˍ ꓟꓲ ꓖꓳ ꓡꓱ ꓥꓳ꓿ ꓪꓴ-ꓢ ꓗꓹ ꓟꓽ ꓛꓵꓽ ꓚꓱꓹ꓾ ꓪꓴ-ꓢ ꓠꓲꓹ ꓟ ꓫꓸ ꓚꓱꓹ꓾ ꓪꓴ-ꓢ ꓠꓲꓹ ꓟ ꓠꓻ ꓚꓱꓹ ꓕꓲ ꓫꓵꓽ ꓟ ꓔꓲ ꓬꓰˍ ꓥꓳ ꓐꓯ ꓐꓯ ꓠꓲ ꓪꓴ-ꓢ ꓠꓲ ꓠꓴ ꓔꓯ ꓠꓬꓲ ꓗ ꓡꓰ ꓛꓳꓽ ꓠꓲꓹ ꓟꓽ ꓫꓸ꓿ ꓖꓳ ꓡꓱ ꓥ ꓟ ꓑꓶꓸ ꓓꓴ ꓣꓳ ꓠꓻ ꓡꓰ ꓬꓰ ꓖꓶ ꓠꓲ ꓐꓹ ꓐ ꓪꓴ-ꓢꓺꓳ ꓡꓱꓸ ꓖꓬ ꓐꓯ ꓖꓶ ꓔꓴ ꓡ꓾ ꓪꓴꓸ ꓙꓬ ꓐꓯ ꓖꓶ ꓡꓲꓽ ꓡ꓿ ꓮ ꓡꓲ ꓖꓶ ꓪꓴ-ꓢ ꓡꓯꓼ ꓒꓯꓹ ꓟꓽ ꓥ ꓕꓽ ꓠꓽ ꓟꓲ ꓠꓯ ꓞꓳ ꓤ ꓕꓱ ꓟ ꓠꓽ ꓮꓽ ꓔꓳˍ ꓡꓰ ꓥꓳ꓿ ꓪꓴ-ꓢ ꓬꓲ ꓟꓽ ꓔꓬ ꓟꓵꓽ ꓟꓽ ꓙꓳ ꓕꓲ ꓟꓵ ꓡꓰ ꓕꓲ ꓟꓵ ꓗꓪ ꓕꓱ ꓡꓱ ꓔꓬ ꓟ ꓑꓶꓸ ꓓꓴ ꓪꓴ-ꓢ ꓕꓱ ꓟ ꓔꓯ ꓔꓲ ꓟꓽ ꓥꓳ ꓦ ꓥꓳ ꓐꓯ ꓠꓽ ꓠꓲ ꓧꓪꓽ ꓘꓴ ꓓꓵꓽ ꓗꓪ ꓥ ꓟꓲ ꓦ ꓗꓪ ꓥ ꓟꓲ ꓢ ꓗꓪ ꓕꓲ ꓞꓲꓼ ꓕꓲ ꓑ ꓗꓪ ꓥ ꓟꓲ ꓢ ꓓꓴ ꓕꓲ ꓘꓶꓻ ꓡꓰ ꓟꓽ ꓙꓳ ꓫꓸ ꓓꓴ ꓡꓰ ꓥꓳ꓿ ꓖꓳ ꓡꓱ ꓥ ꓟ ꓑꓶꓸ ꓓꓴ ꓢꓯꓼ ꓙꓳˍ ꓟ ꓑꓶꓸ ꓓꓴ ꓧꓪꓸ ꓧꓪ ꓔ ꓕꓯ ꓪꓴ-ꓢ ꓟꓬꓱ ꓓꓳꓽ ꓔꓯ ꓛꓲ ꓔꓴ ꓪꓴ-ꓢ ꓠꓱˍ ꓟ ꓡꓰ ꓐꓰ ꓢꓯꓸ ꓔꓬ ꓙꓳ ꓔꓬ ꓮꓸ ꓫꓵ ꓗꓪ ꓥ ꓟꓲ ꓪꓴ-ꓢ ꓤ ꓠꓱ ꓬꓲꓻ ꓒꓬꓸ ꓟ ꓡꓰ ꓐꓰ ꓠꓲꓹ ꓔꓱꓹ ꓠꓲꓹ ꓓꓰ ꓓꓰ ꓞꓳ ꓦꓲ ꓗꓪ ꓟꓲꓽ ꓣꓵ ꓠ ꓗꓷ ꓡꓰˍ ꓥ ꓟꓲ ꓦ ꓡꓱ ꓐꓳ ꓐꓳ ꓪꓽ ꓢꓲ ꓐ ꓠꓲ ꓟꓴꓽ ꓖꓪꓽ ꓤ ꓖꓪ ꓢꓲ ꓗꓹ ꓛꓲ ꓛꓲ ꓪꓴꓸ ꓡꓰ ꓟꓬꓱꓽ ꓟ ꓬꓲꓻ ꓪ ꓡꓰ ꓝꓲ꓿ ꓖꓳ ꓕꓯ ꓠꓬ ꓪꓴ-ꓢ ꓠꓲꓹ ꓒꓴ ꓡꓰ ꓞꓳ ꓤ ꓖꓶ ꓠꓲꓹ ꓒꓴ ꓡꓰ ꓖꓳ ꓡꓱ ꓒꓬꓱꓼ ꓡ ꓕꓯ ꓣꓳ ꓜꓶꓻ ꓗꓪ ꓗꓹ ꓛꓲ ꓓꓴ ꓙꓳˍ ꓥꓳ꓿ ꓪꓴꓸ ꓟ ꓢꓯꓼ ꓖꓶ ꓠꓴ ꓟꓳꓸ ꓗꓪ